ꓮꓽ ꓙꓵ ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ-ꓠ-ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴ꓾ ꓩꓲꓽ ꓐꓳ ꓐꓰ ꓪꓰꓽ ꓛꓬ ꓗꓪ ꓚꓳ ꓕꓲ ꓠꓬꓲ ꓡꓰ ꓕꓲ ꓠꓬꓲ ꓕꓲ ꓠꓬꓲ ꓡꓱꓸꓼ ꓚ ꓟꓹ ꓔꓬ ꓟ ꓥ ꓡꓳ꓿ꓕꓲ ꓠꓬꓲ ꓡꓰ ꓕꓲ ꓠꓬꓲ ꓟ RVA ꓡꓲ-ꓢꓴ ꓢꓯꓼ ꓛꓴ ꓔꓯ ꓠ ꓠꓹ ꓢꓯꓼ ꓗꓷ ꓔꓬ ꓟ ꓬꓲꓼ ꓤ ꓠꓬꓲ ꓤ ꓐꓴ ꓮꓽ ꓙꓵ ꓧꓪ ꓧꓪ ꓥ ꓡ꓿ ꓠꓬꓲ ꓠꓬꓲ ꓗꓪ ꓣꓳ ꓑ ꓙꓽ ꓪ ꓟ ꓚꓱꓹ ꓐꓴ ꓠꓬ ꓢꓲꓽ ꓫꓸ ꓕꓳ ꓶ ꓔꓱꓹ ꓕ ꓟ ꓢꓲꓽ ꓫꓸ ꓕꓳ ꓶ ꓗꓪ ꓟ ꓟꓹ ꓟꓲ ꓚ ꓟꓲ ꓐꓴ ꓚꓱꓹ ꓡꓲ ꓒꓲꓼ ꓐꓲ ꓫꓸ ꓕꓱ ꓟ ꓚꓱꓹ ꓐꓰ ꓟꓴꓽ ꓗꓪ ꓡꓯꓼ ꓫꓴ ꓩꓴ ꓥ ꓡꓳ꓿ ꓓꓽ ꓪꓴ ꓬꓲ ꓪꓴꓸ ꓕꓲ ꓗꓪ ꓠꓬ ꓠꓬꓲ ꓠꓬꓲ ꓟ ꓢꓲꓽ ꓫꓸ ꓕꓳ ꓶ ꓝꓲꓸ ꓔꓯ ꓔꓲ ꓒ ꓓꓳ-ꓟ-ꓠꓲ ꓖꓴ ꓔ ꓡꓰ ꓔꓱꓹ ꓕ ꓟ ꓖꓴ ꓩꓴ ꓡ ꓥꓳ꓿ ꓮꓽ ꓙꓵ ꓢꓴ ꓧꓪ ꓧꓪ꓾ ꓠꓬꓲꓸ ꓠꓬꓲ ꓠꓬ ꓢꓲ ꓒꓽ ꓬꓰ-ꓢꓴ ꓡꓰ ꓠꓴ ꓙꓱ ꓠꓲꓹ ꓠꓬ ꓠꓴ ꓔꓯ ꓓꓻ ꓡꓰ ꓝꓲꓳ ꓐꓰ ꓐꓯ ꓟ ꓐꓯ ꓘꓶꓽ ꓗꓪ ꓐꓰ ꓣꓳ ꓦ ꓫꓬꓼ ꓪꓽ ꓣꓳ ꓓꓴ ꓥꓳ꓿ ꓟꓸ ꓟꓲ ꓠꓬ ꓟ-ꓘꓳ 10 ꓕꓱ 46 ꓝꓲ ꓗꓪ ꓐꓰ 52 ꓝꓲ ꓗꓪ ꓟ ꓥꓳ꓿ ꓟꓸ ꓟꓲ ꓬꓲ ꓕꓲ ꓟꓳꓼ ꓠꓬ ꓕꓱ ꓡꓱ ꓥꓳ꓿ ꓢꓲ ꓒꓽ ꓬꓰ-ꓢꓴ ꓠꓬ ꓐ-ꓔꓲ-ꓟꓲ-ꓬꓴ ꓐꓰ ꓟꓬꓱ ꓔ ꓟ ꓟꓬ ꓢꓲꓽ ꓠꓬꓲ ꓟꓳꓽ ꓟꓳꓽ ꓢꓴ ꓕꓲ ꓣꓳ ꓔꓯ ꓫꓬꓹ ꓖꓶˍ ꓟ ꓬꓲ ꓕꓲ ꓟꓳꓼ ꓥ ꓡꓳ꓿ ꓐ-ꓔꓲ-ꓟꓲ-ꓬꓴ ꓠꓬ ꓢꓲ ꓒꓽ ꓬꓰ-ꓢꓴ ꓗꓳꓸ ꓡ ꓟ ꓬꓲ ꓓꓳꓽ ꓔꓯ ꓐ ꓙꓽ ꓕꓯ ꓬꓲ ꓠꓬ ꓓ-ꓪꓵ ꓞꓲꓼ ꓤ ꓡꓯꓸ ꓤ ꓓ-ꓪꓵ ꓬꓲ ꓤꓳ ꓥꓪ ꓔꓯ ꓫꓱꓸ ꓤ ꓡꓰ ꓐꓰ ꓮꓽ ꓘꓶꓸ ꓘꓳ ꓓꓰꓽˍ ꓡꓳ꓿ ꓖꓳ ꓕꓯ ꓠꓬ ꓕꓲ ꓐꓱ ꓙꓳ ꓠꓬ ꓬꓲ ꓔꓯ ꓟꓽ ꓪꓳ ꓔꓬ ꓢꓲ ꓡꓲ ꓐꓰ ꓔꓬ ꓐꓰ ꓕꓱ ꓡꓰ ꓕꓼ ꓥ ꓟꓲ ꓬꓲ ꓠꓬ ꓟꓽ ꓓ ꓟꓽ ꓞ ꓢꓲ ꓒꓽ ꓬꓰ-ꓢꓴ ꓐ ꓙꓽ ꓗꓪ ꓞꓲ ꓘꓳ ꓓꓰꓽˍ ꓡꓳ꓿ ꓖꓳ ꓗꓸ ꓠꓯꓸ ꓠꓬ ꓢꓲ ꓒꓽ ꓬꓰ-ꓢꓴ ꓠꓬ ꓐ ꓙꓽ ꓡꓰ ꓢꓲ ꓠꓬꓲ ꓬꓲ ꓔꓬ ꓗꓪ ꓞꓲ ꓡ ꓕꓯ ꓢꓲ ꓒꓽ ꓬꓰ-ꓢꓴ ꓠꓬ ꓬꓲ ꓔꓯ ꓕꓱ ꓡꓱ ꓐꓰ ꓠ ꓠꓬꓲ ꓡꓳ꓿ ꓠꓴ ꓥꓪ ꓗꓪ ꓐꓰ ꓮꓸ ꓫꓵ ꓕꓲ ꓙꓰ ꓓꓯ ꓠꓲꓹ ꓫꓵˍ ꓡ ꓐꓰ ꓐꓯ ꓕꓯ ꓐ-ꓔꓲ-ꓟꓲ-ꓬꓴ ꓠꓬ ꓥꓪ ꓠꓬꓲ ꓟꓳꓻ ꓡ ꓠꓲꓹ ꓫꓵˍ ꓡꓳ ꓐꓰ ꓕꓱ ꓡꓱ ꓓꓰꓽˍ ꓡꓳ꓿ ꓖꓳ ꓕꓯ ꓠꓬ ꓢꓲ ꓒꓽ ꓬꓰ-ꓢꓴ ꓠꓬ ꓕꓱ ꓡꓱ ꓠꓬ ꓙꓰ ꓠꓴ ꓙꓱ ꓠꓲꓹ ꓠꓬ ꓠꓴ ꓔꓯ ꓓꓻ ꓡꓰ ꓝꓲˍ ꓟ ꓥꓳ ꓐꓰ ꓐꓯ ꓗꓷ ꓗꓸ ꓠꓯꓸ ꓠꓬ ꓟꓬ ꓢꓲꓽ ꓠꓬꓲ ꓟꓳꓽ ꓟꓳꓻ ꓢꓴ ꓐ-ꓔꓲ-ꓟꓲ-ꓬꓴ ꓠꓬ ꓟꓬ ꓢꓲꓽ ꓠꓬꓲ ꓟꓳꓻ ꓡ ꓢꓲ ꓠꓬꓲ ꓪꓴ-ꓢ ꓔꓯ ꓫꓱꓸ ꓗꓷ ꓟ ꓥ ꓡꓳ꓿ ꓠꓲꓹ ꓠꓵ ꓟ ꓬꓰ ꓠꓬꓲ ꓤ ꓐꓴ꓾ ꓠꓬꓲꓸ ꓠꓬꓲ ꓟꓸ ꓟꓲ ꓬꓲ ꓕꓲ ꓟꓳꓼ ꓗꓪ ꓕꓱ ꓗꓪ ꓡꓳꓸ ꓠꓬꓲ ꓢꓲ ꓒꓽ ꓬꓰ-ꓢꓴ ꓐꓯ ꓘꓶꓽ ꓥ ꓟ ꓠꓴ ꓙꓱ ꓠꓲꓹ ꓠꓬ ꓠꓴ ꓔꓯ ꓓꓻ ꓡꓰ ꓝꓲꓳ ꓐꓰ ꓐꓯ ꓟ ꓐꓯ ꓘꓶꓽ ꓥ ꓡꓳ꓿ ꓠꓬꓲꓸ ꓠꓬꓲ ꓣꓳ ꓪꓴ-ꓢ ꓔꓯ ꓮ ꓡꓲ ꓙꓱ ꓔꓬ ꓡ ꓐꓯ ꓟ ꓣꓳ ꓓꓵꓽ ꓙꓽ ꓠꓬꓲ ꓓꓴ ꓥꓳ꓿ ꓠꓬꓲꓸ ꓠꓬꓲ ꓣꓳ ꓤꓶꓻ ꓠꓯꓸ ꓗꓪ ꓮꓸ ꓫꓵ ꓒꓬꓱꓼ ꓡ ꓟ ꓮ ꓡꓲ ꓡꓳ ꓫꓵ ꓮ ꓡꓲ ꓫꓵ ꓫꓵ ꓪꓴꓸ ꓒꓬꓱꓼ ꓡ ꓟ ꓮꓽ ꓙꓵ ꓡꓰ ꓠꓬꓲ ꓣꓳ ꓙꓱ ꓠꓲꓹ ꓐꓰ ꓗꓴꓸ ꓜꓲꓼ ꓙꓳˍ ꓡꓳ꓿ ꓣꓳ ꓮ ꓡꓲ ꓙꓱ ꓠꓬ ꓖꓳ ꓡꓱ ꓒꓬꓱꓼ ꓡ ꓥꓳ꓿ ꓣꓳ ꓟꓽ ꓙꓱ ꓠꓬ ꓟꓽ ꓙꓱ ꓟ ꓡꓰ ꓒꓬꓱꓼ ꓡ ꓥꓳ꓿ ꓕꓱ ꓕꓱ ꓟ ꓑꓳꓸ ꓓꓴ ꓠꓬꓲꓸ ꓠꓬꓲ ꓣꓳ ꓙꓱ ꓠꓲꓹ ꓠꓬ ꓔꓱꓹ ꓚꓵˍ ꓡ ꓟꓽ ꓔꓱꓹ ꓚꓵ ꓡ ꓐꓯˍ ꓟ ꓣꓳ ꓕꓱ ꓗꓪ ꓡꓳꓸ ꓠꓬꓲ ꓠꓹ ꓟ ꓥꓳ꓿ ꓙꓱ ꓠꓲꓹ ꓟꓽ ꓔꓱꓹ ꓚꓵ ꓕꓯ ꓠꓽ ꓕꓱ ꓟ ꓔꓯ ꓢꓲ ꓒꓽ ꓬꓰ-ꓢꓴ ꓡꓰ ꓣꓳ ꓔꓯ ꓥ ꓟꓲ ꓬꓲ ꓠꓬ ꓫꓬꓹ ꓖꓶ ꓟꓽ ꓐ ꓡ꓿ ꓕꓱ ꓟ ꓑꓳꓸ ꓓꓴ ꓢꓲ ꓒꓽ ꓬꓰ-ꓢꓴ ꓠꓬ ꓠꓴ ꓥꓪ ꓔꓯ ꓮꓸ ꓫꓵ ꓬꓰ ꓝꓲ ꓠꓲꓹ ꓫꓵˍ ꓡ ꓐꓰ ꓐꓯˍ ꓟ ꓠꓬ ꓠꓴ ꓥꓪ ꓔꓯ ꓚꓱꓸ ꓚꓱꓸ ꓙꓱˍ ꓡ ꓐꓰ ꓐꓯˍ ꓟ ꓥ ꓡꓳ꓿ ꓠꓬꓲꓸ ꓠꓬꓲ ꓟꓬ ꓢꓲꓽ ꓠꓬꓲ ꓟꓳꓽ ꓟꓳꓻ ꓢꓴ ꓮꓽ ꓟꓬꓹ ꓙꓳˍ ꓥꓳ꓿ ꓖꓳ ꓗꓪ ꓮꓽ ꓟꓬꓹ ꓔꓬ ꓟꓲ ꓔꓬ ꓥꓳ꓿ ꓖꓳ ꓡꓱ ꓐꓯ ꓥ ꓟꓲ ꓐ-ꓕꓲ-ꓟꓬꓱ ꓬꓲ ꓙꓱ ꓠꓲꓹ ꓠꓬ ꓬꓲ ꓔꓯ ꓓꓻ ꓡꓰ ꓗꓪ ꓞꓲ ꓙꓲˍ ꓟ ꓙꓱ ꓠꓲꓹ ꓕꓱ ꓗꓪ ꓟꓳꓻˍ ꓡꓳ ꓥ ꓡꓳ꓿ ꓕꓱ ꓟ ꓑꓳꓸ ꓓꓴ ꓠꓲꓹ ꓠꓯꓹ ꓟ ꓬꓲꓼ ꓠꓬꓲ ꓤ ꓐꓴ ꓠꓬꓲꓸ ꓠꓬꓲ ꓢꓲ ꓒꓽ ꓬꓰ-ꓢꓴ ꓠꓬ ꓣꓳ ꓔꓯ ꓠꓴ ꓥꓪ ꓔꓯ ꓙꓲˍ ꓡ꓾ ꓠꓴ ꓙꓱ ꓠꓲꓹ ꓮ ꓡꓲ ꓙꓳ ꓠꓬ ꓖꓳ ꓡꓱ ꓠꓴ ꓤꓶꓻ ꓠꓯꓸꓼ ꓗꓪ ꓒꓬꓱꓼ ꓡ ꓐ ꓡ ꓟ ꓥꓳ꓿ ꓥꓪ ꓔꓯ ꓙꓱ ꓐꓰ ꓐꓯˍ ꓟ ꓪꓴ-ꓢ ꓐꓯ ꓘꓶ ꓥ ꓡꓳ꓿ ꓝꓮꓲ ꓚ ꓢꓲ ꓥ ꓟꓲ ꓢꓲ-ꓢꓲ-ꓡꓲ-ꓬ ꓖꓳ ꓢꓲ ꓟꓲ ꓡꓰ ꓑꓯꓹ ꓟ ꓖꓶ ꓩꓴ ꓡ ꓟ ꓢꓲ ꓫꓸ ꓕꓳ ꓶ ꓗꓪ ꓟ ꓟꓸ ꓟꓲ ꓚ ꓟꓲ ꓐꓴ ꓔꓯ ꓠ ꓠꓹ ꓓꓴ ꓬꓲ ꓡꓯ꓿ ꓮꓽ ꓙꓵ ꓕꓯ ꓧꓪ ꓧꓪ ꓙꓵꓻ ꓠꓲꓹ ꓙꓳ ꓒꓶꓽ ꓟ ꓚꓴ ꓗꓪ ꓐꓰ ꓔꓶ ꓐꓳ ꓣ ꓠꓬ ꓢꓲ ꓫꓸ ꓕꓳ ꓶ ꓗꓪ ꓮꓽ ꓟ ꓥ ꓡ ꓐꓯ ꓟ ꓚꓴ ꓔꓯ ꓢꓲ ꓙꓽ ꓟꓳ ꓙ ꓩꓴ ꓡ ꓥꓳ꓿ ꓔꓶ ꓐꓳ ꓣ ꓔꓯ ꓧꓪ ꓒꓴ ꓫꓴ ꓥꓳ ꓗꓪ ꓐꓰ ꓓꓯ-ꓐꓳ-ꓣ ꓐꓰ ꓐꓯ ꓟ ꓥ ꓢꓲ ꓠꓬꓲ ꓟꓬꓽ ꓟ ꓗꓴꓷꓼ ꓗꓪ ꓠꓬ ꓓꓰ-ꓐꓳ-ꓣ ꓐꓰ ꓐꓯ ꓟ ꓥ ꓡꓳ꓿ ꓘꓶꓽ ꓫꓵꓽ ꓡꓵ ꓦꓬꓼ ꓠꓬꓲ ꓗꓪ ꓬꓲ-ꓢꓷ-ꓡꓰ ꓡ ꓞꓳ ꓐꓴ ꓠꓬ ꓟꓷꓽ ꓠꓷꓹ ꓚ ꓒ ꓐꓴ ꓐꓰ ꓐꓯ ꓟꓴ ꓫꓸ ꓒ ꓐꓴ ꓧꓳꓽ ꓣꓱꓽ ꓟ ꓠꓯꓸ ꓗꓪ ꓪꓴ-ꓢ ꓡꓰ ꓙꓱꓽ ꓟ ꓞꓳ ꓫꓵꓽ ꓒꓬꓱꓼ ꓗꓷ ꓟ ꓥ ꓡꓳ꓿ ꓘꓶꓽ ꓫꓵꓽ ꓡꓵ ꓘꓴꓽ ꓗꓪ ꓟꓷꓽ ꓠꓷꓹ ꓚ ꓒ ꓐꓯ ꓟꓴ ꓫꓸ ꓒ ꓪ ꓔꓲ ꓐꓯ ꓢꓲ ꓙꓳ ꓟ ꓥ ꓡꓳ꓿ ꓕꓱ ꓟ ꓮꓽ ꓙꓵ ꓠꓬ ꓞꓳ ꓫꓵꓽ ꓐꓰ ꓗꓴꓷꓼ ꓔꓯ ꓙꓵꓽ ꓢꓴ ꓐꓴ ꓡꓰ ꓥ ꓡꓳ꓿ ꓓ-ꓪꓴ ꓬꓲ ꓪꓴꓸ ꓕꓯ ꓬꓲ-ꓢꓷ-ꓡꓰ ꓞꓳ ꓫꓵꓽ ꓐꓴ ꓔꓯ ꓟꓷꓽ ꓠꓷꓹ ꓚ ꓒ ꓐꓴ ꓗꓪ ꓐꓰ ꓕꓲ ꓚ ꓫꓸ ꓕꓱ ꓡ ꓢꓲ ꓑ ꓫꓬꓼ ꓐꓴ ꓔꓯ ꓙꓵꓽ ꓝꓲ ꓡꓳ꓿ ꓗꓸ ꓠꓯꓸ ꓕꓯ ꓠꓬ ꓐꓯ ꓟꓴ ꓫꓸ ꓢꓴ ꓐꓴ ꓡꓰ ꓙꓵꓽ ꓡꓳ꓿ ꓖꓳ ꓟ ꓗꓸ ꓠꓯꓸ ꓠꓬ ꓬꓲ-ꓢꓷ-ꓡꓰ ꓐꓴ ꓡꓰ ꓪ ꓔꓲ ꓕꓲ ꓣꓳ ꓙꓳ ꓡ ꓠꓹ ꓓꓰꓽ ꓟ ꓪꓴꓸ ꓠꓬꓲ ꓬꓲ ꓪꓽ ꓔꓯ ꓪ ꓔꓲ ꓕꓲ ꓣꓳ ꓖꓶ ꓗꓷ ꓢꓲ ꓪꓴ-ꓢ ꓬꓲ ꓡ ꓞꓳ ꓐꓴ ꓔꓯ ꓙꓵꓽ ꓝꓲ ꓡꓳ꓿ ꓔꓶ ꓐꓳ ꓣ ꓠꓬ ꓬꓲ-ꓢꓷ-ꓡꓰ ꓪ ꓔꓲ ꓟꓽ ꓙꓳ ꓢꓰꓽ ꓕꓯ ꓐꓯ ꓟꓴ ꓫꓸ ꓢꓴ ꓐꓴ ꓙꓵꓽ ꓟ ꓦꓬꓼ ꓠꓬꓲ ꓗꓪ ꓟ ꓟꓷꓽ ꓠꓷꓹ ꓚ ꓟ ꓐꓰ ꓐꓯ ꓟꓴ ꓫꓸ ꓟ ꓥ ꓡꓳ꓿ ꓔꓶ ꓐꓳ ꓣ ꓠꓬ ꓢꓲ ꓫꓸ ꓕꓳ ꓶ ꓗꓪ ꓮꓽ ꓟ ꓥ ꓡ ꓐꓯ ꓟ ꓚꓴ ꓔꓯ ꓚ ꓢꓲ ꓐꓯ ꓟꓴ ꓖꓶ ꓩꓴ ꓡ ꓥꓳ꓿ ꓔꓶ ꓐꓳ ꓣ ꓠꓬ ꓬꓲ-ꓢꓷ-ꓡꓰ ꓐꓴ ꓔꓯ ꓠꓬꓲ ꓜꓲꓽ ꓟ ꓘꓶꓻ ꓙꓵꓽ ꓟ ꓦꓬꓼ ꓠꓬꓲ ꓬꓲ-ꓢꓷ-ꓡꓰ ꓐꓴ ꓔꓯ ꓟꓽ ꓒꓵꓽ ꓟꓽ ꓙ ꓬꓰ ꓟ ꓦꓬꓼ ꓠꓬꓲ ꓗꓪ ꓟ ꓬꓲ-ꓢꓷ-ꓡꓰ ꓐꓯ ꓟꓴ ꓫꓸ ꓢꓴ ꓕꓲ ꓣꓳ ꓥ ꓡꓳ꓿ ꓬꓲ ꓔꓯ ꓠꓬ ꓡꓯ ꓒꓲ ꓓꓳ ꓬꓲ ꓤ ꓟꓶ ꓟꓷꓽ ꓠꓷꓹ ꓚ ꓟ ꓐꓰ ꓢꓲ ꓫꓸ ꓕꓳ ꓶ ꓗꓪ ꓐꓯ ꓔ ꓡꓳ꓿ ꓬꓲ ꓠꓬ ꓬꓲ ꓒ ꓡꓲ ꓪꓽ ꓝꓲ ꓟꓵꓽ ꓗꓪ ꓟ ꓔꓶ ꓐꓳ ꓣ ꓟꓬꓱꓽ ꓔ ꓟ ꓜꓲ ꓫꓴꓽ ꓜꓲ ꓠꓯꓸ ꓘꓪ ꓗꓪ ꓠꓬꓲ ꓠꓹ ꓢꓲ ꓠꓬꓲ ꓬꓲ-ꓢꓷ-ꓡꓰ ꓡ ꓞꓳ ꓐꓴ ꓔꓯ ꓐꓯ ꓟꓴ ꓫꓸ ꓖꓶ ꓔꓬ ꓡꓳ꓿ ꓖꓳ ꓕꓯ ꓪꓴ-ꓢ ꓡꓰ ꓔꓶ ꓐꓳ ꓣ ꓗꓪ ꓐꓰ ꓫꓸ ꓕꓱ ꓡ ꓡꓳ꓿ ꓘꓶꓻ ꓠꓽ ꓪ ꓔꓲ ꓔꓯ ꓒꓳꓹ ꓔꓳ ꓢꓲ ꓧꓪꓸ ꓡꓰ ꓠꓹ ꓟ ꓐꓱ ꓶ ꓐꓰ ꓬꓲ ꓡ ꓞꓳ ꓥ ꓟ ꓬꓲ-ꓢꓷ-ꓡꓰ ꓐꓴ ꓩꓴ ꓗꓷ ꓟꓶ ꓠꓹ ꓟ ꓡꓲ ꓗꓷ ꓟꓶ ꓠꓹ ꓟ ꓐꓱ ꓶ ꓪꓴ-ꓢ ꓠꓬ ꓔꓶ ꓐꓳ ꓣ ꓔꓯ ꓣꓱꓽ ꓗꓷꓳ꓿ ꓔꓶ ꓐꓳ ꓣ ꓬꓲ ꓟꓸ ꓟꓲ ꓔꓯ ꓠꓬ ꓐꓯ ꓟꓴ ꓫꓸ ꓒ ꓕꓳ ꓶ 4 ꓕꓱ ꓐꓰ 5 ꓕꓱ ꓗꓪ ꓟꓳꓻ ꓪ ꓓꓻ ꓡꓳ꓿ ꓔꓶ ꓐꓳ ꓣ ꓠꓬ ꓬꓲ-ꓢꓷ-ꓡꓰ ꓞꓳ ꓫꓵꓽ ꓘꓴꓽ ꓗꓪ ꓕꓲ ꓣꓳ ꓟ ꓤ ꓟꓶ ꓤ ꓐꓯ ꓟꓴ ꓫꓸ ꓟ ꓥ ꓡꓳ꓿ ꓤ ꓟꓶ ꓤ ꓕꓲ ꓣꓳ ꓐꓯ ꓟꓴ ꓫꓸ ꓢꓴ ꓒꓱꓼ ꓔꓬ ꓟ ꓠꓬ ꓬꓲ-ꓢꓷ-ꓡꓰ ꓡ ꓞꓳ ꓗꓪ ꓟ ꓤ ꓑꓸ ꓤ ꓐꓴ ꓠꓬ ꓐꓯ ꓟꓴ ꓫꓸ ꓟ ꓗꓪ ꓢꓯꓼ ꓐꓹ ꓡꓳ ꓐꓰ ꓐꓯ ꓟ ꓔꓯ ꓟꓲ ꓟꓳꓸ ꓖꓶ ꓔꓬ ꓟ ꓥ ꓡꓳ ꓐꓰ ꓢꓲ ꓫꓸ ꓕꓳ ꓶ ꓔꓯ ꓟꓳꓸ ꓢꓷꓸ ꓠꓲ ꓙꓳ ꓢꓴ ꓕꓲ ꓐꓱ ꓡꓰ ꓐꓯ ꓔ ꓟ ꓚꓳꓹ ꓡꓳ꓿ ꓬꓲ-ꓢꓷ-ꓡꓰ ꓤ ꓑꓸ ꓤ ꓐꓴ ꓠꓬ ꓑꓯꓹ ꓟꓳ ꓫꓬꓹ ꓟ ꓗꓪ ꓢꓷꓸ ꓠꓲꓹ ꓟꓽ ꓐꓲ ꓟ ꓪꓴꓸ ꓠꓬꓲ ꓤ ꓟꓶ ꓤ ꓔꓯ ꓪꓴ-ꓢ ꓡꓰ ꓑꓯꓹ ꓟꓳ ꓫꓬꓹ ꓢꓴ ꓒꓱꓼ ꓡꓰ ꓝꓲˍ ꓟ ꓡꓰ ꓐꓰ ꓥ ꓡꓳ꓿ ꓢꓷꓸ ꓠꓲꓹ ꓟꓽ ꓙꓳ ꓟ ꓤ ꓑꓸ ꓤ ꓐꓴ ꓔꓯ ꓫꓸ ꓔꓳ ꓡꓰ ꓝꓲ ꓠꓹ ꓟ ꓬꓰˍ ꓟ ꓟꓲ ꓥ ꓡꓳ ꓐꓰ ꓐꓯ ꓓꓻˍ ꓡꓳ꓿ ꓢꓷꓸ ꓠꓲꓹ ꓙꓳ ꓢꓴ ꓕꓲ ꓐꓱ ꓡꓰ ꓐꓯˍ ꓟ ꓠꓬ ꓮ ꓟꓶ ꓟ ꓡꓰ ꓤ ꓟꓶ ꓤ ꓔꓯ ꓑꓯꓹ ꓟꓳ ꓫꓬꓹ ꓢꓴ ꓒꓱꓼ ꓡ ꓝꓲ ꓢꓲ ꓙꓵꓽ ꓝꓲˍ ꓟ ꓠꓬ ꓘꓶꓻ ꓙꓵꓻ ꓟꓶˍ ꓟ ꓠꓬꓲꓸ ꓤꓶꓻ ꓟꓶˍ ꓟ ꓬꓲ-ꓢꓷ-ꓡꓰ ꓡ ꓞꓳ ꓐꓴ ꓠꓲꓹ ꓟ ꓫꓸ ꓟ ꓢꓯꓼ ꓐꓽˍ ꓟ ꓔꓯ ꓢꓯꓼ ꓖꓶ ꓠꓹ ꓟ ꓠꓲꓹ ꓟ ꓗꓴ ꓖꓶ ꓠꓹ ꓟ ꓥ ꓡꓳ ꓐꓰ ꓐꓯ ꓓꓻˍ ꓡꓳ꓿ ꓝꓮꓲ ꓑꓯꓹ ꓟꓳ ꓫꓬꓹ ꓒ ꓕꓳ ꓶ 5 ꓕꓱ ꓗꓪ ꓟꓳꓻ ꓪˍ ꓟ ꓟꓴꓽ ꓖꓪ ꓠꓬ ꓔꓶ ꓐꓳ ꓣ ꓡꓰ ꓐꓳ ꓔ ꓟ ꓟꓴꓽ ꓖꓪ ꓥ ꓡꓳ꓿ ꓟꓴꓽ ꓖꓪ ꓕꓱ ꓟ ꓠꓬ ꓘꓶꓽ ꓫꓵꓽ ꓡꓱ ꓗꓪ ꓬꓲ ꓪꓴꓸ ꓓꓽ ꓪꓴꓸ ꓟ ꓕꓳ ꓶ ꓥ ꓟ ꓡꓰ ꓟꓽ ꓞꓲ ꓦꓬꓼ ꓠꓬꓲ ꓖꓳ ꓟ ꓗꓪ ꓟ ꓬꓲ-ꓢꓷ-ꓡꓰ ꓞꓳ ꓫꓵꓽ ꓐꓴ ꓡꓲ ꓒꓲ ꓔꓯˍ ꓟꓲ ꓟꓳꓻ ꓪ ꓓꓻˍ ꓡꓳ꓿ ꓔꓶ ꓐꓳ ꓣ ꓟꓷꓽ ꓠꓷꓹ ꓝꓸ ꓟ ꓒꓱꓼ ꓡ ꓕꓯ ꓬꓲ-ꓢꓷ-ꓡꓰ ꓡ ꓞꓳ ꓐꓴ ꓠꓬ ꓘꓶꓻ-ꓠ ꓪ ꓔꓲ ꓙ-ꓐꓲ-ꓠ ꓙꓱꓽˍ ꓟ ꓠꓯꓸꓼ ꓗꓪ ꓔꓬ ꓪˍ ꓟ ꓠꓬ 20 ꓘꓳꓼ ꓞꓲ ꓗꓷ ꓡꓰꓳ꓿ ꓪ ꓔꓲ ꓙ-ꓐꓲ-ꓠ ꓬꓲ ꓟꓯꓼ ꓢꓲꓽ ꓒ ꓔꓯ ꓠꓬ ꓢꓲ-ꓢꓲ-ꓡ ꓐꓰ ꓟꓬꓱꓽ ꓔ ꓟ ꓥ ꓢꓲ ꓬꓲ-ꓢꓷ-ꓡꓰ ꓟꓯꓼ ꓜꓴ ꓔꓯ ꓖꓼ ꓠꓹ ꓟ ꓐꓱ ꓶ ꓪ ꓔꓲ ꓔꓯ ꓧꓳꓹ ꓖꓼ ꓡꓰ ꓗꓴꓸ ꓦꓬꓼ ꓟ ꓙꓳˍ ꓡꓳ꓿ ꓢꓲ-ꓢꓲ-ꓡ ꓐꓰ ꓬꓲ ꓟꓯꓼ ꓜꓴ ꓠꓬ ꓬꓲ-ꓢꓷ-ꓡꓰ ꓐꓴ ꓔꓯ ꓮꓽ ꓘꓶꓸ ꓫꓸ ꓟ ꓚꓱꓹ ꓗꓪ ꓐꓰ ꓘꓶꓻ ꓙꓵꓻ ꓠꓬꓲꓸ ꓤꓶꓻˍ ꓟ ꓪꓴꓸ ꓠꓬꓲ ꓬꓲ-ꓢꓷ-ꓡꓰ ꓐꓴ ꓠꓬ ꓠꓲꓹ ꓟ ꓮꓽ ꓘꓶꓸ ꓣꓳ ꓡꓰꓳ꓿ ꓪ ꓔꓲ ꓙ-ꓐꓲ-ꓠ ꓐꓰ ꓢꓲ-ꓢꓲ-ꓡ ꓙꓲˍ ꓟ ꓠꓯꓸꓼ ꓗꓪ ꓮꓽ ꓘꓶꓸ ꓔꓬ ꓫꓸ ꓟ ꓞꓳ ꓙꓳ ꓫꓸ ꓟ ꓔꓯ ꓔꓶ ꓐꓳ ꓣ ꓡꓰ ꓕꓱ ꓡꓱ ꓐꓯ ꓟꓴ ꓗꓷ ꓔ ꓡꓳ꓿ ꓚ ꓗꓴ ꓓꓽ ꓟ ꓗꓪ ꓫꓱꓽ ꓢꓴ ꓟꓽ ꓚꓳ ꓓꓴ ꓓꓳ ꓢꓴ ꓠꓬ ꓚꓱꓹ ꓤ ꓗꓪ ꓐꓰ ꓚꓳ ꓚꓰꓼˍ ꓡꓳ꓿ ꓬꓲ-ꓢꓷ-ꓡꓰ ꓟꓵꓽ ꓗꓪ ꓟ ꓙꓵꓽ ꓒ ꓐꓴ ꓟꓽ ꓙꓳ ꓐꓰ ꓠꓽ ꓡꓰꓳ ꓐꓰ ꓐꓯ ꓟꓴ ꓫꓸ ꓒ ꓕꓳ ꓶ 5 ꓕꓱ 6 ꓝꓲꓸ ꓗꓪ ꓐꓰ 7 ꓝꓲꓸ ꓗꓪ ꓐꓯ ꓟꓴ ꓗꓷ ꓔ ꓡꓳ꓿ ꓝꓮꓲ ꓕꓲ ꓚꓳ ꓗꓪ ꓐꓰ ꓐꓯ ꓪ ꓠꓬ ꓬꓲ-ꓢꓷ-ꓡꓰ ꓡ ꓞꓳ ꓐꓴ ꓠꓬ ꓚꓲ ꓛꓬ ꓦꓲ ꓗꓪ ꓐꓰ ꓓꓳ ꓙꓰ ꓠꓹ ꓟ ꓮꓽ ꓘꓶꓸ ꓙꓳˍ ꓡꓳ꓿ ꓓꓴ ꓓꓴ ꓙꓰˍ ꓟ ꓗꓪ ꓙꓳ ꓓꓴ ꓮꓽ ꓟꓬꓹ ꓙꓳ ꓡ ꓡꓳ꓿ ꓪꓴ-ꓢ ꓐꓯ ꓘꓶ ꓠꓬ ꓔꓶ ꓐꓳ ꓣ ꓗꓪ ꓐꓰ ꓠ-ꓩꓴ-ꓕ-ꓡꓲ ꓟꓵꓽ ꓗꓪ ꓟ ꓐ-ꓣ-ꓗꓷ ꓔꓬ ꓗꓪ ꓛꓲ ꓡ ꓡꓳ꓿ ꓐꓯ ꓘꓶ ꓕꓱ ꓟ ꓠꓬ ꓢꓲ-ꓢꓲ-ꓡ ꓔꓯ ꓒꓳꓹ ꓔꓳ ꓠꓹ ꓟ ꓫꓸ ꓕꓱ ꓘꓶꓽ ꓥ ꓡꓳ꓿ ꓖꓳ ꓕꓯ ꓐ-ꓣ-ꓗꓷ ꓡꓰ ꓔꓶ ꓐꓳ ꓣ ꓔꓯ ꓠꓴ ꓙꓲˍ ꓠꓬ ꓥꓪˍ ꓟꓲ ꓙꓲˍ ꓥꓳ ꓐꓰ ꓒꓳꓹ ꓖꓶˍ ꓡꓳ꓿ ꓟꓯꓼ ꓢꓲ ꓒꓽ ꓢꓲ-ꓢꓲ-ꓡ ꓔꓯ ꓠꓬ ꓐ-ꓣ-ꓗꓷ ꓡꓰ ꓟꓽ ꓞꓲ ꓠꓱꓸ ꓐꓯ ꓮꓽ ꓟˍ ꓟꓲ ꓙꓳˍ ꓟ ꓥ ꓡꓳ꓿ ꓔꓶ ꓐꓳ ꓣ ꓥ ꓟꓲ ꓥꓪ ꓠꓽ ꓞꓳ ꓙꓲˍ ꓥꓳ꓿ ꓖꓳ ꓡꓱ ꓥ ꓟꓲ ꓧꓪꓸ ꓡꓰˍ ꓟ ꓟꓬꓱ ꓓꓳꓽ ꓠꓬ ꓠꓴ ꓐꓱ ꓶ ꓠꓽ ꓟꓽ ꓥ꓿ ꓪꓴ-ꓢ ꓡꓰ ꓤ ꓟꓶ ꓤ ꓕꓲ ꓣꓳ ꓟ ꓡꓯꓼ ꓒꓯꓹ ꓗꓪ ꓡꓯꓼ ꓙꓴ ꓖꓶ ꓡ ꓥꓳ ꓐꓰ ꓐꓯ ꓡꓳ ꓐꓰ ꓟꓷꓽ ꓠꓷꓹ ꓝꓸ ꓖꓶˍ ꓡꓳ꓿ ꓓꓶꓻ ꓡꓯ ꓘꓳ ꓢꓰꓼ ꓡꓯ ꓘꓳˍ ꓟ ꓬꓲ ꓦꓬꓼ ꓠꓬꓲ ꓛꓲ ꓡ ꓕꓯ ꓐ-ꓣ-ꓗꓷ ꓔꓯ ꓬꓲ-ꓢꓷ-ꓡꓰ ꓟꓯꓼ ꓙꓴ ꓔꓯ ꓙꓵꓽ ꓝꓲ ꓠꓹ ꓟ ꓔꓷ-ꓐꓳ-ꓣ ꓔꓯ ꓪꓴ-ꓢ ꓡꓰ ꓫꓸ ꓕꓱ ꓡ ꓡꓳ꓿ ꓬꓲ-ꓢꓷ-ꓡꓰ ꓞꓳ ꓫꓵꓽ ꓐꓴ ꓠꓬ ꓢꓲ-ꓢꓷ-ꓡ ꓟꓯꓼ ꓙꓴ ꓔꓯ ꓒꓳꓹ ꓔꓴ ꓠꓹ ꓟ ꓡ ꓗꓷ ꓢꓲ ꓪꓴ-ꓢ ꓠꓬ ꓬꓲ ꓪꓽ ꓐꓴ ꓔꓯ ꓧꓪꓸ ꓡꓰ ꓝꓲ ꓗꓷꓳ꓿ ꓔꓷ-ꓐꓳ-ꓣ ꓟꓷꓽ ꓠꓷꓹ ꓝꓸ ꓗꓷ ꓟ ꓡꓰ ꓐꓰ ꓟꓽ ꓓ ꓪꓽ ꓠꓬꓲˍ ꓟ ꓢꓲ-ꓢꓷ-ꓡ ꓠꓬ ꓤ ꓟꓶ ꓤ ꓡꓯꓼ ꓒꓯꓹ ꓗꓪ ꓛꓲ ꓡꓰꓳ꓿ ꓟꓷꓽ ꓠꓷꓹ ꓝꓸ ꓟ ꓔꓷ-ꓐꓳ-ꓣ ꓚꓱꓹ ꓗꓪ ꓐꓰ ꓣꓳꓽ ꓠꓬ ꓪꓴ-ꓢ ꓬꓲ ꓪꓽ ꓠꓬꓲˍ ꓟ ꓔꓯ ꓟꓳꓻ ꓪ ꓓꓻˍ ꓡꓳ꓿ ꓪꓴ-ꓢ ꓡꓰ ꓣꓱꓽˍ ꓟ ꓟꓶ ꓢꓴ꓾ ꓪꓴ-ꓢ ꓡꓰ ꓝꓲ ꓔ ꓟ ꓟꓶ ꓢꓴ ꓠꓬ ꓤ ꓑꓸ ꓤ ꓥ ꓟꓲ꓾ ꓤ ꓟꓶ ꓤ ꓥ ꓟꓲ꓾ ꓢꓯꓼ ꓙꓳ ꓢꓴ ꓥ ꓟꓲ꓾ ꓢꓯꓼ ꓐ ꓢꓴ ꓥ ꓟꓲ꓾ ꓠꓲꓹ ꓟ ꓣꓳ ꓢꓴ ꓥ ꓟꓲ꓾ ꓚꓲ ꓛꓬ ꓔꓯ ꓚꓲ ꓛꓬ ꓙꓵꓻ ꓢꓴ꓾ ꓬꓲꓻ ꓑꓶꓸ ꓐꓯ ꓐꓴ ꓢꓴ ꓥ ꓟꓲ ꓟꓽ ꓥ ꓟꓲ꓾ ꓪꓴ-ꓢ ꓬꓲ ꓢꓲꓽ ꓫꓬ ꓟ ꓦ ꓗꓪ ꓐꓰ ꓡꓱꓹ ꓫꓴ ꓖꓶˍ ꓟ ꓟꓶ ꓡꓰ ꓢꓲ ꓪꓴ-ꓢ ꓬꓲ ꓪꓽ ꓠꓬꓲˍ ꓟ ꓐꓰ ꓐꓲ ꓡꓰˍ ꓕꓯ ꓠꓽ ꓮꓽ ꓙꓵ ꓠꓬ ꓢꓯꓼ ꓙꓳ ꓪꓽ ꓠꓬꓲ ꓡ ꓡꓳ꓿ ꓔꓷ-ꓐꓳ-ꓣ ꓟꓸ ꓟꓲ ꓗꓪ ꓠꓬ ꓬꓲ ꓡꓽ ꓞꓳ ꓐꓱ ꓶ ꓪꓴ-ꓢ ꓬꓲ ꓠꓲꓹ ꓙꓽ ꓟꓬ ꓗꓪ ꓟ ꓬꓲ ꓫꓱꓸ ꓤ ꓠꓲꓹ ꓔꓯ ꓟꓳꓽ ꓪ ꓟ ꓥ ꓡꓳ꓿ ꓟꓹ ꓟ ꓣꓱꓽ ꓢꓴ ꓠꓬ ꓬꓲ ꓤ ꓠꓱ ꓔꓯ ꓠꓬꓲ ꓙ ꓡꓳꓸ ꓙ ꓗꓪ ꓫꓵˍ ꓟ ꓡꓰ ꓐꓰ ꓬꓲ ꓤ ꓠꓱ ꓐꓱ ꓶ ꓦꓰꓼ ꓔꓴ ꓖꓶˍ ꓟ ꓡꓰ ꓐꓰ ꓔꓷ-ꓐꓳ-ꓣ ꓠꓬ ꓬꓲ-ꓢꓷ-ꓡꓰ ꓞꓳ ꓫꓵꓽ ꓐꓴ ꓐꓱ ꓶ ꓦꓰꓼ ꓔꓴ ꓢꓲ ꓬꓲ ꓪꓽ ꓔꓯ ꓧꓳꓽ ꓣꓱꓽ ꓢꓲ ꓠꓬꓲ ꓙꓽ ꓖꓴ ꓟꓸ ꓖꓶ ꓗꓷꓳ꓿ ꓮꓽ ꓟꓶ ꓐꓯ ꓟꓴ ꓗꓷ ꓗꓷ ꓟ ꓠꓬ ꓙꓵꓻ ꓠꓲꓹ ꓙꓳ ꓒꓶꓽˍ ꓟ ꓚꓱꓹ ꓗꓪ ꓐꓰ ꓔꓷ-ꓐꓳ-ꓣ ꓠꓬ ꓢꓲꓽ ꓫꓬ ꓕꓳ ꓶ ꓗꓪ ꓮꓽ ꓟ ꓥ ꓡ ꓐꓯ ꓟ ꓚꓱꓹ ꓔꓯ ꓐꓯ ꓟꓴ ꓖꓶ ꓩꓴ ꓡ ꓟ ꓥ ꓡꓳ꓿ ꓠꓽ ꓠꓹ ꓢꓯꓼ ꓖꓶ ꓔꓬ ꓢꓴ ꓬꓲꓼ ꓤ ꓠꓬꓲ ꓤ ꓐꓴ ꓮꓽ ꓙꓵ ꓔꓯ ꓮꓽ ꓘꓶꓻ ꓫꓸ ꓟꓳ ꓪ꓿ꓢꓯꓼ ꓙꓳ ꓟ ꓞꓳ ꓡꓱ ꓤ ꓤꓲ ꓗꓪ ꓦꓬꓼ ꓠꓬꓲ ꓔꓯ ꓮꓽ ꓔꓳ ꓔꓳ ꓕꓽ ꓒꓬꓹ ꓗꓷ꓿ ꓠꓴ ꓔꓯ ꓙꓳ ꓟ ꓢꓲ ꓠꓲ ꓬꓲ ꓢꓲ ꓢꓲ ꓒ ꓐꓱ ꓣꓳ ꓐꓳ ꓔꓲ ꓖꓶ ꓡꓯ꓿ ꓢꓲ ꓙꓳ ꓟ ꓞꓳ ꓡꓱ ꓦꓬꓼ ꓠꓬꓲ ꓗꓪ ꓢꓲ ꓒ ꓐꓱ ꓶ ꓓꓳ ꓚ ꓚꓲ ꓡꓰ ꓠꓴ ꓙꓳ ꓟ ꓦ ꓡꓰ ꓢꓴ ꓬꓲ ꓢꓲ ꓢꓲ ꓒ ꓐꓱ ꓣꓳ ꓚ ꓒꓬꓱ ꓚꓲ ꓡꓰ꓿ ꓢꓯꓼ ꓙꓳˍ ꓟ ꓞꓳ ꓡꓱ ꓤ ꓤꓲ ꓗꓪ ꓦꓬꓼ ꓠꓬꓲ ꓔꓯ ꓮꓽ ꓔꓳꓹ ꓔꓳꓹ ꓕꓽ ꓑꓬ ꓗꓷ꓿ ꓠꓴ ꓔꓯ ꓙꓳˍ ꓟ ꓢꓲ ꓠꓲ ꓬꓰ-ꓢꓴ ꓢꓲ ꓒ ꓐꓱ ꓣꓳ ꓐꓳ ꓔꓲ ꓖꓶ ꓡꓯ꓿ ꓢꓲ ꓪ ꓟ ꓞꓳ ꓡꓱ ꓬꓰ ꓠꓬꓲ ꓗꓪ ꓢꓲ ꓒ ꓐꓱ ꓶ ꓓꓳ ꓚ ꓙꓰ ꓡꓰ ꓠꓴ ꓙꓳˍ ꓟ ꓦ ꓡꓯ ꓢꓴ ꓬꓰ-ꓢꓴ ꓢꓲ ꓒ ꓐꓱ ꓣꓳ ꓚ ꓒꓬꓱ ꓙꓰ ꓡꓯ꓿ ꓟꓳꓻ ꓡꓳ ꓙꓳˍ ꓕꓯ ꓢꓲ ꓒ ꓐꓱ ꓟꓬꓱ ꓬꓰ ꓠꓴ ꓔꓯ ꓞꓲ ꓔ ꓟ ꓟꓬꓱ ꓬꓲ ꓡꓯ꓿ ꓬꓲ ꓟ ꓐ ꓡ ꓟ ꓢ ꓘꓪ ꓛꓲ ꓡ ꓕꓯ ꓬꓲ ꓠꓲ ꓫꓵ ꓟꓲ ꓣꓳ ꓐꓴ ꓗ ꓟ ꓟꓳ꓿ ꓟꓳꓻ ꓡꓳ ꓙꓳˍ ꓕꓯ ꓢꓲ ꓒ ꓐꓱ ꓟꓬꓱ ꓬꓰ ꓠꓴ ꓔꓯ ꓞꓲ ꓔ ꓟ ꓟꓬꓱ ꓬꓲ ꓡꓯ꓿ ꓬꓲ ꓟ ꓐ ꓡ ꓟ ꓢ ꓘꓪ ꓛꓲ ꓡ ꓕꓯ ꓬꓲ ꓠꓲ ꓫꓵ ꓟꓲ ꓣꓳ ꓐꓴ ꓗ ꓟ ꓟꓳ꓿ ꓕꓱ ꓕꓲ ꓑꓹ ꓗꓪ ꓥ ꓟꓲ ꓔꓲ ꓒ ꓙꓳ-ꓢꓯꓸ ꓞꓳ ꓔ ꓡꓰ ꓡꓲ ꓒꓲ ꓐꓲ ꓫ ꓕꓱ ꓟ ꓙꓴ ꓔꓯ ꓟꓳꓸ ꓢꓲ ꓙ ꓟꓳ ꓙ ꓩꓴ ꓡ ꓥꓳ꓿ꓬꓲꓼ ꓤ ꓠꓬꓲ ꓤ ꓐꓴ ꓧꓪ ꓧꓪ ꓕꓱ ꓕꓲ ꓠꓽ ꓡꓲ ꓒꓲ ꓐꓰ ꓙꓵꓻ ꓠꓲꓹ ꓢ ꓪ ꓕꓱ ꓗꓪ ꓠꓬ ꓝꓴꓲ ꓗꓪ ꓐꓰ ꓠꓻ ꓓꓴ ꓑ ꓓꓴ ꓡꓲ ꓟ ꓡꓲ ꓒꓲ ꓐꓯ ꓟ ꓔꓯ ꓟꓳꓸ ꓣꓳ ꓠ ꓠꓹ ꓓꓴ ꓬꓰ ꓡꓯ꓿ ꓣꓳ ꓡꓲ ꓒꓲ ꓐꓰ ꓐꓯ ꓕꓯ ꓡꓲ ꓒꓲ ꓘꓴꓽ ꓠꓯꓸ ꓘꓴꓽ ꓗꓪ ꓮꓸ ꓫꓵ ꓚꓬꓹ ꓡ ꓮꓸ ꓫꓵ ꓐ ꓡ꓿ ꓡꓲꓽ ꓒꓰꓼ ꓘꓴꓽ ꓠꓯꓸ ꓘꓴꓽ ꓗꓪ ꓠꓬ ꓥꓳꓽ ꓫꓵꓽ ꓐ ꓥꓳ꓿ ꓝꓮꓲ ꓟꓴꓽ ꓖꓪꓽ ꓞꓳ ꓫꓵꓽ ꓬꓲ ꓟꓴꓽ ꓖꓪꓽ ꓖꓪ ꓙꓰꓽ ꓖꓪ ꓛꓰꓹ ꓙꓰꓽ ꓕꓱ ꓡꓱ ꓫꓵꓽ ꓐ ꓥꓳ꓿ ꓝꓮꓲ ꓜꓽ ꓫꓵꓽ ꓓꓳ ꓫꓵꓽ ꓞꓳ ꓫꓵꓽ ꓕꓲ ꓫꓵꓽ ꓟ ꓬꓲ ꓜꓽˍ ꓟ ꓬꓲ ꓚꓸ ꓜꓽˍ ꓟ ꓬꓲ ꓚꓱꓹ ꓪꓴꓽ ꓒꓬꓽ ꓪꓴꓽ ꓟꓲꓸ ꓤ ꓚꓸ ꓜꓽˍ ꓟ ꓚꓱꓹ ꓕꓱ ꓡꓱ ꓫꓵꓽ ꓟꓲ ꓐ ꓡꓳ꓿ ꓝꓮꓲ ꓮꓸ ꓐꓲ ꓐꓯˍ ꓟ ꓞꓳ ꓫꓵꓽ ꓕꓲ ꓫꓵꓽ ꓬꓲ ꓡꓯꓼ ꓒꓯꓹ ꓗꓪ ꓐꓰ ꓫ ꓔ ꓟ ꓣꓱꓽ ꓫꓵꓽ ꓣꓱꓽ ꓙꓰꓽ ꓥ ꓠꓬ ꓐꓳ ꓔ ꓟ ꓟꓴꓽ ꓖꓪꓽ ꓥ ꓠꓬ ꓕꓱ ꓡꓱ ꓫꓵꓽ ꓔꓯ ꓐꓬꓱꓽ ꓫꓸ ꓟ ꓕꓱ ꓡꓱ ꓫꓵꓽ ꓟꓲ ꓐ ꓡꓳ꓿ ꓕꓱ ꓟ ꓡꓰ ꓟꓽ ꓞꓲ ꓞꓳ ꓫꓵꓽ ꓕꓲ ꓫꓵꓽ ꓬꓲ ꓡꓲꓽ ꓒꓰꓼ ꓘꓴꓽ ꓠꓯꓸ ꓘꓴꓽ ꓗꓪ ꓥꓳꓽ ꓙꓱ ꓤ ꓟꓴꓽ ꓖꓪꓽ ꓤ ꓮꓽ ꓠꓱ ꓮ ꓒꓵꓽ ꓑ ꓗꓪ ꓐꓰ ꓡꓯꓼ ꓒꓯꓹ ꓝꓸ ꓩꓴ ꓡ ꓟ ꓣꓱꓽ ꓗꓳꓸ ꓡ ꓟ ꓟꓸ ꓟꓲꓽ ꓤ ꓟꓴꓽ ꓖꓪꓽ ꓤ ꓕꓱ ꓡꓱ ꓫꓵꓽ ꓟꓲ ꓐ ꓡꓳ꓿ ꓝꓮꓲ ꓖꓪꓽ ꓫꓵꓽ ꓖꓪꓽ ꓙꓰꓽ ꓕꓱ ꓡꓱ ꓫꓵꓽ ꓟꓲ ꓚꓬꓹ ꓡꓳ꓿ ꓕꓱ ꓟ ꓡꓰ ꓟꓽ ꓞꓲ ꓡꓲꓽ ꓒꓰꓼ ꓘꓴꓽ ꓠꓯꓸ ꓘꓴꓽ ꓗꓪ ꓠꓬ ꓞꓳ ꓤ ꓕꓲ ꓣꓳ ꓔꓯ ꓬꓲ ꓮ ꓡꓲ ꓟꓳꓻ ꓡ ꓐꓰ ꓐꓯˍ ꓟ ꓬꓲ ꓟꓳꓻ ꓚꓱꓹ ꓥ ꓟꓲ ꓚꓬꓹ ꓡꓳ꓿ ꓣꓳ ꓮꓽ ꓙꓵ ꓞꓳ ꓫꓵꓽ ꓥ ꓔꓯ ꓑꓳꓸ ꓠꓬ ꓕꓱ ꓡꓱ ꓫꓵꓽ ꓙꓳˍ ꓫꓵꓽ ꓡꓰ ꓥꓳ꓿ ꓖꓳ ꓡꓱ ꓠꓬꓲ ꓕꓱ ꓟ ꓠꓬ ꓟꓽ ꓜꓲ ꓡ ꓐꓰ ꓐꓯˍ ꓕꓯ ꓜꓲꓻˍ ꓟ ꓟꓲ ꓙꓳˍ ꓡꓳ꓾ ꓟꓽ ꓜꓲ ꓟ ꓟꓲ ꓙꓳˍ ꓡꓳ꓿ ꓣꓳ ꓟꓴꓽ ꓖꓪꓽ ꓠꓬ ꓞꓳ ꓤ ꓠꓲꓹ ꓟ ꓔꓯ ꓡꓱꓹ ꓔꓴ ꓐ ꓡ ꓝꓲˍ ꓡꓳ꓿ ꓖꓪꓽ ꓫꓵꓽ ꓖꓪꓽ ꓙꓰꓽ ꓥ ꓟꓲ ꓖꓪꓽ ꓫꓵꓽ ꓖꓪꓽ ꓙꓰꓽ ꓥ ꓟꓲ ꓞꓳ ꓫꓵꓽ ꓕꓲ ꓫꓵꓽ ꓔꓯ ꓬꓲ ꓠꓬ ꓞꓳ ꓫꓵꓽ ꓕꓲ ꓫꓵꓽ ꓥꓳ ꓐꓰ ꓐꓯ ꓐ ꓡ ꓟ ꓬꓲ ꓫꓬꓼ ꓪꓽ ꓖꓶˍ ꓡꓳ꓿ ꓐꓲ ꓫꓵꓽ ꓜꓲꓻˍ ꓟ ꓮꓽ ꓙꓵ ꓥ ꓟꓲ ꓞꓳ ꓫꓵꓽ ꓕꓲ ꓫꓵꓽ ꓔꓯ ꓮ ꓟꓳ ꓟꓳ ꓛꓲ ꓔꓴ ꓐ ꓡ ꓖꓶˍ ꓡꓳ꓿ ꓖꓳ ꓡꓱ ꓐꓯˍ ꓥ ꓟꓲ ꓡꓲꓽ ꓒꓰꓼ ꓘꓴꓽ ꓠꓯꓸ ꓘꓴꓽ ꓗꓪ ꓠꓬ ꓝꓴꓲ ꓐꓰ ꓐꓯˍ ꓟ ꓞꓳ ꓤ ꓠꓯꓸ ꓘꓴꓽ ꓗꓪ ꓐꓰ ꓓꓳ ꓡ ꓟ ꓑꓶꓸ ꓓꓴ ꓡꓲꓽ ꓒꓰꓼ ꓘꓴꓽ ꓠꓯꓸ ꓘꓴꓽ ꓗꓪ ꓥ ꓟꓲ ꓕꓲ ꓖ ꓕꓲ ꓚꓱꓹ ꓟ ꓠꓬ ꓟꓽ ꓙꓳ ꓫꓵꓽ ꓙꓳˍ ꓐꓷ ꓐꓯˍ ꓟ ꓣꓳ ꓢꓷꓸ ꓠ ꓗꓹ ꓡꓳ꓿ ꓕꓲ ꓐꓱ ꓟ ꓞꓳ ꓫꓵꓽ ꓬꓲ ꓡꓲꓽ ꓒꓰꓼ ꓠꓬ ꓒꓳꓹ ꓔꓴ ꓡꓯꓽ ꓘꓳˍ ꓟ ꓓꓶꓽ ꓡꓯꓽ ꓘꓳˍ ꓟ ꓔꓲꓸ ꓡꓯꓽ ꓘꓳˍ ꓟ ꓬꓲ ꓫꓱꓹ ꓕꓱ ꓡꓱ ꓫꓵꓽ ꓔꓯ ꓪꓴꓽ ꓡ ꓝꓲˍ ꓡꓳ꓿ ꓕꓲ ꓐꓱ ꓟ ꓡꓲꓽ ꓒꓰꓼ ꓟ ꓠꓬ ꓣꓳ ꓔꓱꓹ ꓣꓳ ꓜꓽ ꓣꓳ ꓧꓪ ꓣꓳ ꓜꓽ ꓚꓲ ꓛꓬ ꓣꓳ ꓚꓲ ꓛꓬ ꓡꓰ selfishness ꓐꓰ ꓐꓯˍ ꓟ ꓚꓲ ꓛꓬ ꓐꓱ ꓶˍ ꓡꓰ ꓓꓵꓽ ꓙˍ ꓟ ꓚꓱꓹ ꓔꓯ ꓟꓬꓽ ꓠꓬꓲ ꓪꓴꓽ ꓡ ꓝꓲˍ ꓡꓳ꓿ ꓕꓲ ꓐꓱ ꓟ ꓡꓲꓽ ꓒꓰꓼ ꓟ ꓠꓬ materialism ꓐꓰ ꓐꓯˍ ꓟ ꓝꓮꓲ ꓕꓲ ꓤꓶ ꓐꓯˍ ꓟ ꓟꓽ ꓙꓳ꓾ ꓪꓴ-ꓢ ꓐꓯˍ ꓟ ꓟꓽ ꓙꓳ꓾ ꓕꓱ ꓗꓪ ꓟꓲ ꓠꓯ ꓕꓱ ꓗꓪ ꓡꓰ ꓔꓬ ꓟ ꓮꓽ ꓙꓵ ꓠꓬ ꓣꓱꓽ ꓓꓴ ꓥ ꓜꓽ ꓓꓴ ꓥ ꓗꓪ ꓡꓰ ꓗꓹ ꓞꓲ ꓞꓲ ꓡꓰ ꓔꓬ ꓐꓰ ꓐꓯˍ ꓟ ꓚꓱꓹ ꓔꓯ ꓪꓴꓽ ꓟꓳꓻ ꓡ ꓝꓲˍ ꓟ ꓡꓲꓽ ꓒꓰꓼ ꓟꓲ ꓙꓳˍ ꓡꓳ꓿ ꓕꓲ ꓐꓱ ꓠꓲꓹ ꓟ ꓠꓬ ꓦꓯꓸ ꓠꓲꓹ ꓙꓱꓽˍ ꓟ ꓥꓶˍ ꓟ ꓣꓳ ꓠꓲꓹ ꓟ ꓠꓯꓸ ꓘꓴꓽ ꓗꓪ ꓓꓻˍ ꓟ ꓟꓽ ꓢꓲꓽ ꓟꓽ ꓫꓬ ꓟ ꓔꓯ ꓪꓴꓽ ꓓꓳ ꓡ ꓝꓲˍ ꓟ ꓡꓲꓽ ꓒꓰꓼ ꓥ ꓟꓲ ꓙꓳˍ ꓡꓳ꓿ ꓕꓲ ꓐꓱ ꓟ ꓡꓲꓽ ꓒꓰꓼ ꓟ ꓠꓬ ꓚꓲ ꓛꓬ ꓡꓲꓽ ꓒꓰꓼ ꓡꓰ ꓜꓲꓻ ꓓꓰ ꓡꓰˍ ꓟ ꓒꓵꓽ ꓓꓰ ꓡꓰˍ ꓟ ꓥ ꓢꓲ ꓠꓱꓸ ꓐꓯꓼ ꓡꓲꓽ ꓒꓰꓼ ꓠꓱꓸ ꓐꓯꓼ ꓠꓱꓸ ꓐꓯꓼ ꓡꓲꓽ ꓒꓰꓼ ꓠꓱꓸ ꓐꓯꓼ ꓚꓱꓹ ꓮꓽ ꓙꓵ ꓠꓬ ꓟꓽ ꓥ ꓟ ꓥꓶˍ ꓟ ꓟꓽ ꓜꓲ ꓟ ꓕꓱ ꓡꓱ ꓫꓵꓽ ꓚꓲ ꓛꓬ ꓔꓱꓹ ꓚꓲ ꓛꓬ ꓮꓽ ꓟꓳꓸ ꓟꓳ ꓚꓬꓹ ꓐ ꓡ ꓟ ꓕꓱ ꓕꓱ ꓡꓱ ꓫꓱꓽ ꓡꓲꓽ ꓒꓰꓼ ꓥ ꓟꓲ ꓙꓳˍ ꓡꓳ꓿ ꓖꓳ ꓡꓱ ꓠꓬꓲ ꓞꓳ ꓤ ꓥ ꓟ ꓑꓶꓸ ꓓꓴ ꓡꓲꓽ ꓒꓰꓼ ꓘꓳꓽ ꓠꓯꓸ ꓘꓳꓽ ꓗꓪ ꓥ ꓟꓲ ꓞꓳ ꓤ ꓗꓪ ꓐꓰ ꓒꓬꓱꓼ ꓡ ꓟ ꓝꓴꓲ ꓠꓬ ꓠꓷꓼ ꓓꓻˍ ꓟ ꓑꓶꓸ ꓓꓴ ꓝꓴꓲ ꓖꓳ ꓟ ꓔꓯ ꓢꓲꓽ ꓫꓬ ꓡꓰ ꓠꓹ ꓟ ꓠꓬ ꓬꓳꓸ ꓚꓰꓼˍ ꓡꓳ꓿ ꓠꓬꓲꓸ ꓠꓬꓲ ꓘꓴ ꓜꓲ ꓞꓳ ꓠꓬ ꓣꓳꓽ ꓔꓯ ꓢꓲ ꓒꓽ ꓬꓰ-ꓢꓴ ꓔꓯ ꓚꓲ ꓛꓬ ꓙꓵꓻ ꓠꓲꓹ ꓘꓳꓽ ꓠꓯꓸ ꓘꓳꓽ ꓗꓪ ꓓꓵ ꓡ ꓢꓲ ꓠꓬꓲ ꓮꓽ ꓢꓳ ꓑꓹ ꓟꓽ ꓜꓲ ꓟꓽ ꓫꓬ ꓟ ꓔꓯ ꓫꓬꓼ ꓖꓶˍ ꓟ ꓡꓲꓽ ꓒꓰꓼ ꓙꓱ ꓮꓽ ꓙꓵ ꓔꓯ ꓣꓴ ꓦ ꓖꓶ ꓢꓲ ꓠꓬꓲ ꓖꓳ ꓗꓪ ꓪꓴ-ꓢ ꓬꓲ-ꓢꓷ-ꓡꓰ ꓟ ꓪꓴ-ꓢ ꓫꓬꓼ ꓟꓬ ꓡꓰ ꓫꓸ ꓓ ꓝꓲˍ ꓟ ꓡꓲꓽ ꓒꓰꓼ ꓒꓵꓽ ꓡ ꓠꓹ ꓟ ꓐꓱ ꓠꓬꓲꓸ ꓠꓬꓲ ꓗꓽ ꓔꓯ ꓡꓰ ꓘꓴ ꓜꓲ ꓞꓳ ꓠꓬ ꓣꓳ ꓔꓯ ꓕꓵꓼ ꓪꓽ ꓖꓶ ꓔꓬ ꓟ ꓥ ꓡꓳ꓿ ꓢꓲ ꓒꓽ ꓬꓰ-ꓢꓴ ꓬꓲ ꓚꓲ ꓛꓬ ꓡꓰ ꓬꓲ ꓟꓲ ꓠꓯ ꓗꓪ ꓔꓬ ꓕꓯ ꓡꓰ ꓬꓲ ꓠꓬ ꓟꓽ ꓜꓲ ꓟꓽ ꓜꓳ ꓦꓲ-ꓑꓳ-ꓘꓷ-ꓢꓲ ꓪꓯꓸ ꓟ ꓗꓶꓸ ꓟ ꓗꓶꓸ ꓥꓳꓽ ꓕꓲ ꓚꓱꓹ ꓐꓯ ꓠꓬ ꓟꓽ ꓜꓲ ꓟꓽ ꓜꓳ ꓟ ꓡꓲꓽ ꓒꓰꓼ ꓮꓽ ꓙꓵ ꓔꓯ ꓬꓲ ꓫꓬꓻ ꓔꓱꓹ ꓗꓷ ꓟ ꓡꓰ ꓐꓰ ꓠꓬꓲꓸ ꓠꓬꓲ ꓡꓲꓽ ꓒꓰꓼ ꓘꓳꓽ ꓠꓯꓸ ꓘꓳꓽ ꓗꓪ ꓥ ꓟꓲ ꓟꓽ ꓜꓲ ꓟꓽ ꓜꓳ ꓟ ꓟꓽ ꓢꓲꓽ ꓟꓽ ꓫꓬ ꓟ ꓔꓯ ꓪꓴ-ꓢ ꓐꓯ ꓘꓶꓽ ꓗꓪ ꓐꓰ ꓢꓲꓽ ꓫꓬ ꓫꓬꓻ ꓔꓱꓹ ꓗꓷ ꓢꓲ ꓠꓬꓲ ꓮꓽ ꓝꓲꓸ ꓞꓲꓼ ꓚꓲ ꓛꓬ ꓶꓼ ꓖꓪꓽ ꓚꓲ ꓛꓬ ꓟꓳꓽ ꓖꓪꓽ ꓚꓲ ꓛꓬ ꓖꓪ ꓛꓰꓹ ꓚꓱꓹ ꓚꓲ ꓛꓬ ꓥꓳꓽ ꓙꓱ ꓚꓲ ꓛꓬ ꓓꓵꓽ ꓙꓽ ꓚꓱꓹ ꓠꓯꓸ ꓘꓳꓽ ꓗꓪ ꓪꓴ-ꓢ ꓡꓰ ꓓꓵꓽ ꓡ ꓢꓲ ꓠꓬꓲ ꓪꓴ-ꓢ ꓢꓲꓽ ꓫꓬ ꓟ ꓦ ꓔꓯ ꓘꓳ ꓣ ꓥꓳ ꓐꓯ ꓠꓬ ꓡꓲꓽ ꓒꓰꓼ ꓖꓳ ꓟ ꓠꓬ ꓟꓶ ꓟꓶ ꓐꓲꓽˍ ꓟ ꓜꓲꓻˍ ꓟ ꓡꓲꓽ ꓒꓰꓼ ꓕꓲ ꓟ ꓒꓱ ꓙꓰˍ ꓥꓳ ꓐꓰ ꓗꓸ ꓔꓯ ꓡꓰ ꓘꓴ ꓜꓲ ꓞꓳ ꓠꓯꓸ ꓘꓳꓽ ꓗꓪ ꓟꓸ ꓖꓶ ꓚꓱꓹ ꓥ ꓟ ꓗꓪ-ꓓꓲ ꓮꓽ-ꓢꓲ-ꓑꓯꓸ ꓗꓪ ꓐꓰ ꓕꓲ ꓡꓰ ꓐꓯ ꓔ ꓟ ꓥ ꓡꓳ꓿ ꓮ ꓟꓶ ꓠꓬ ꓬꓲ ꓟꓶꓽ ꓕꓲ ꓚꓱꓹ ꓥ ꓟ ꓡꓳ ꓬꓰ ꓕꓲ ꓚꓱꓹ ꓥ ꓟ ꓟꓴꓽ ꓗꓪ ꓡꓯꓼ ꓫꓴ ꓦ ꓖꓶ ꓙꓲ ꓛꓲ ꓡꓺꓳ꓿ ꓠꓽ ꓠꓹ ꓔꓬ ꓢꓴ ꓬꓲꓼ ꓤ ꓠꓬꓲ ꓤ ꓐꓴ ꓐꓱ ꓶ ꓟꓴꓽ ꓗꓪ ꓡꓯꓼ ꓫꓴ ꓦ ꓖꓶ ꓩꓴ ꓡ ꓥꓳ꓿ ꓠꓽ ꓡꓳꓸ ꓢꓯꓼ ꓖꓶ ꓙ ꓔꓬ ꓢꓴ ꓕꓲ ꓣꓳ ꓡꓰ ꓕꓲ ꓣꓳ ꓕꓯ ꓢꓲ ꓗꓪ ꓪꓴ-ꓢ ꓡꓰ ꓶꓼ ꓥꓳ ꓙꓴ ꓖꓶ ꓝꓲ ꓮꓽ ꓙꓵ ꓢꓴ ꓧꓪ ꓧꓪ ꓔꓬ꓿